ꓕꓲ ꓟꓵ ꓡꓰ ꓕꓲ ꓟꓴ ꓗꓪ ꓔꓬ ꓟ ꓮꓽ ꓐ ꓮ ꓟ ꓬꓲꓼ ꓤ ꓠꓬꓲ ꓤ ꓐꓴ ꓮꓽ ꓙꓵ ꓢꓴ ꓔꓯ ꓧꓪꓸ ꓧꓪ꓿ ꓟꓲ ꓟꓲ ꓠꓬ 1964 ꓘꓳꓼ ꓕꓯ ꓟꓲ ꓠꓯ ꓢꓲ ꓡꓲ ꓓꓴ ꓔꓯ ꓢꓯꓼ ꓕꓴ ꓢꓴ ꓠꓳ-ꓐꓯ ꓡꓯꓼ ꓫꓴ ꓓꓽ ꓟ ꓪ ꓟ ꓟ-ꓔꓲ ꓡꓴ-ꓕ ꓘꓲ ꓟꓸ ꓟꓲ ꓥꓴ꓿ ꓟ-ꓔꓲ ꓡꓴ-ꓕ ꓘꓲ ꓠꓬ ꓞꓳ ꓤ ꓟꓶ ꓙꓲꓽ ꓙꓳˍ ꓟ ꓔꓯ ꓢꓯꓼ ꓕꓴ ꓢꓴ ꓕꓳ ꓪꓽ ꓟꓲ ꓥꓴ꓿ ꓟ-ꓔꓲ ꓡꓴ-ꓕ ꓘꓲ ꓔꓬ ꓟ ꓮ-ꓟꓷ-ꓣꓲ-ꓗꓷ ꓗꓴꓷꓼ ꓗꓪ ꓠꓬ ꓧꓪ ꓠꓯꓸ ꓫꓵꓽˍ ꓐꓰ ꓧꓪ ꓒꓴ ꓫꓵꓽ ꓐꓴ ꓠꓬ ꓕꓲ ꓡꓲꓹ ꓟꓽ ꓥ ꓐꓯˍ ꓟ ꓗ ꓫꓵ ꓔꓯ ꓒꓳꓹ ꓔꓴ ꓢꓴ ꓕꓳ ꓪꓽ ꓟꓲ ꓥꓴ꓿ ꓟ-ꓔꓲ ꓡꓴ-ꓕ ꓘꓲ ꓔꓯ ꓮ-ꓟꓷ-ꓣꓲ-ꓗꓷ ꓗꓴꓷꓼ ꓗꓪ 1929 ꓘꓳꓼ 11 ꓦ ꓕꓯ ꓬꓲ ꓔꓯ ꓦꓵꓻ ꓗꓷꓳ꓿ ꓖꓳ ꓕꓯ ꓬꓲ ꓐꓹ ꓐ ꓠꓬ ꓬꓲ ꓔꓯ ꓟ-ꓔꓲ ꓐꓯˍ ꓟ ꓬꓲ ꓟꓲ ꓖꓴꓽ ꓗꓷꓳ꓿ ꓬꓲ ꓮ ꓑ ꓠꓬ ꓮ-ꓟꓷ-ꓣꓲ-ꓗꓷ ꓗꓴꓷꓼ ꓮ-ꓔ-ꓡ-ꓔꓲ ꓗꓪ ꓙꓳˍ ꓟ ꓬꓲ-ꓐꓯ-ꓤ ꓪꓽ ꓘꓴ ꓦꓲ ꓗꓪ ꓟꓸ ꓟꓲ ꓚ ꓟꓸ ꓒ ꓓꓽ ꓔꓳ ꓪꓽ ꓟꓲ ꓥꓴ꓿ ꓬꓲ ꓮ ꓑ ꓠꓬ 1914 ꓘꓳꓼ ꓐꓰ 1931 ꓘꓳꓼ ꓗꓪ ꓓꓶꓽ ꓟꓸ ꓒ ꓟꓸ ꓢꓴ ꓕꓳ ꓪꓽ ꓟꓲ ꓥꓴ꓿ ꓖꓳ ꓪꓽ ꓘꓴ ꓦꓲ ꓔꓯ ꓬꓲ ꓪꓽ ꓕꓲ ꓦꓲ ꓪꓽ ꓫꓬꓻ ꓟ ꓪꓽ ꓘꓴ ꓦꓲ ꓔꓯ ꓟ ꓟꓲ ꓥꓴ꓿ ꓟ-ꓔꓲ ꓡꓴ-ꓕ ꓘꓲ ꓬꓲ ꓮ ꓐ ꓠꓬ ꓬꓲ ꓮ ꓑ ꓫꓬꓹ ꓕꓲ ꓠꓵ ꓗꓪ ꓛꓲ ꓪꓴ-ꓢ ꓟꓸ ꓟꓲ ꓚ ꓟꓸ ꓒ ꓕꓲ ꓪꓽ ꓬꓰ ꓢꓴ ꓟꓲ ꓥꓴ꓿ ꓟ-ꓔꓲ ꓡꓴ-ꓕ ꓘꓲ ꓬꓲ ꓮ ꓐ ꓠꓬ 1960 ꓘꓳꓼ ꓕꓯ ꓟꓲ ꓠꓯ ꓗꓪ ꓐꓰ ꓧꓪꓽ ꓗꓳ ꓓꓵꓽ ꓡꓳꓹ ꓬꓳ꓿ ꓟ-ꓔꓲ ꓡꓴ-ꓕ ꓘꓲ ꓠꓬ ꓮ-ꓟꓷ-ꓣꓲ-ꓗꓷ ꓗꓴꓷꓼ ꓙꓳ-ꓙꓲ-ꓬ ꓗꓪ ꓙꓳˍ ꓟ ꓙꓳꓽ ꓟꓽ ꓦꓲ ꓗꓪ ꓕꓳ ꓢꓳ ꓢꓲ ꓠꓬꓲ ꓬꓲ ꓘꓳꓼ 15 ꓘꓳꓼ ꓕꓯ ꓬꓲ ꓠꓬ ꓟꓲ ꓠꓯ ꓢꓷꓸ ꓠꓲ ꓔꓯ ꓥ ꓟꓲ ꓢꓳ ꓓꓳ ꓡꓰꓳ꓿ 1948 ꓘꓳꓼ ꓕꓯ ꓟꓴ-ꓦ-ꓪꓴ ꓘꓳ-ꓡꓲ-ꓛ ꓙꓳꓽ ꓟꓽ ꓦꓲ ꓗꓪ ꓕꓳ ꓢꓳ ꓢꓲ ꓠꓬꓲ ꓬꓲ ꓠꓬ ꓘꓳ-ꓡꓲ-ꓛ ꓗꓪ ꓕꓳ ꓥ ꓟꓲ ꓢꓳ ꓓꓳ ꓡꓰꓳ꓿ ꓙꓳꓽ ꓟꓽ ꓦꓲ ꓠꓬ ꓞꓳ ꓠꓯ ꓫꓵꓽ ꓐꓴ ꓐꓱ ꓶ ꓒꓴ ꓔ ꓟ ꓘꓳ-ꓡꓲ-ꓛ ꓙꓳꓽ ꓟꓽ ꓦꓲ ꓕꓲ ꓦꓲ ꓟꓲ ꓥꓴ꓿ 1951 ꓘꓳꓼ ꓕꓯ ꓘꓳ-ꓣ ꓘꓳ-ꓡꓲ-ꓛ ꓙꓳꓽ ꓟꓽ ꓦꓲ ꓗꓪ ꓢ ꓘꓳꓼ ꓢꓷꓸ ꓠꓲꓹ ꓕꓳ ꓶ ꓔꓯ ꓢꓳ ꓗꓪ ꓡꓰꓳ꓿ ꓗꓪ ꓬꓲ ꓕꓳ ꓶ ꓢꓳ ꓔꓬ ꓟ ꓕꓲ ꓙꓵꓹ ꓗꓪ ꓗꓳ-ꓣꓲ-ꓔ ꓢꓲ-ꓗꓳ ꓐꓯˍ ꓟ ꓤ ꓟꓶ ꓬꓲꓼ ꓟꓳꓻ ꓡꓯꓽ ꓘꓳ ꓢꓲ ꓠꓬꓲ ꓬꓲ ꓠꓬ ꓡꓯꓼ ꓒꓯꓹ ꓝꓸ ꓪ ꓡꓰꓳ꓿ ꓖꓳ ꓗꓸ ꓠꓯꓸ ꓬꓲ ꓠꓬ ꓤ ꓠꓱ ꓤ ꓮ ꓐꓲ ꓠꓬꓲꓽ ꓫꓵꓸ ꓥ ꓟꓲ ꓙꓳ ꓡꓰꓳ꓿ 1954 ꓘꓳꓼ ꓕꓯ ꓟ-ꓔꓲ ꓡꓴ-ꓕ ꓘꓲ ꓠꓬ ꓮ-ꓡ-ꓐ-ꓟ ꓗꓪ ꓙꓳˍ ꓟ ꓓꓯ-ꓢꓲ-ꓔ ꓪꓽ ꓘꓴ ꓦꓲ ꓗꓪ ꓬꓲ ꓠꓬ ꓟꓸ ꓟꓲ ꓚ ꓟꓸ ꓒ ꓓꓽ ꓟ ꓕꓲ ꓪꓽ ꓥ ꓟꓲ ꓛꓱꓼ ꓡꓳ꓿ ꓖꓳ ꓗꓸ ꓠꓯꓸ ꓟ-ꓔꓲ ꓡꓴ-ꓕ ꓘꓲ ꓠꓬ ꓬꓲ ꓪꓽ ꓫꓵꓽ ꓐꓱ ꓶ ꓬꓲ ꓠꓬ ꓮꓽ ꓟꓬꓹ ꓢꓯꓼ ꓕꓴ ꓢꓴ ꓕꓲ ꓪꓽ ꓥ ꓟꓲ ꓛꓱꓼ ꓡꓳ꓿ ꓖꓳ ꓟ ꓡꓰ ꓟꓽ ꓞꓲ ꓬꓲ ꓠꓬ ꓞꓳ ꓠꓲꓹ ꓫꓵꓽ ꓐꓴ ꓐꓱ ꓶ ꓜꓴꓻ ꓥ ꓟꓲ ꓕꓲ ꓜꓴꓻ ꓒꓴ ꓪ ꓡꓰꓳ꓿ 1955 ꓘꓳꓼ ꓕꓯ ꓟ-ꓔꓲ-ꓡꓴ-ꓕ-ꓘꓲ ꓧꓳꓽ ꓟꓳꓸ ꓢꓲ ꓠꓬꓲ ꓞꓳ ꓠꓯ ꓫꓵꓽ ꓐꓴ ꓗꓴꓷꓼ ꓗꓪ ꓙꓵꓽ ꓢꓴ ꓐꓴ ꓔꓯ ꓒꓳꓹ ꓔꓴ ꓡꓰꓳ꓿ ꓮ ꓡꓲ ꓕꓸ ꓠꓲ ꓥ ꓐꓯˍ ꓠꓬ ꓖꓳ ꓕꓲ ꓙꓵꓹ ꓗꓪ ꓮ-ꓟꓷ-ꓣꓲ-ꓗꓷ ꓗꓴꓷꓼ ꓗꓪ ꓠꓬ ꓞꓳ ꓠꓯ ꓫꓵꓽˍ ꓐꓰ ꓧꓪꓽ ꓒꓴ ꓫꓵꓽ ꓐꓴ ꓕꓲ ꓡꓲꓹ ꓟꓳꓻ ꓓꓳ ꓐꓹ ꓢꓲ ꓗꓷ ꓔꓯ ꓜꓶꓽ ꓪ ꓟꓽ ꓓ ꓟ ꓕꓲ ꓙꓵꓹˍ ꓟꓲ ꓥꓳ꓿ ꓖꓳ ꓟ ꓔꓯ ꓟꓽ ꓠꓴˍ ꓟ ꓞꓳ ꓠꓯ ꓫꓵꓽ ꓐꓴ ꓠꓬ ꓒꓳꓹ ꓔꓴˍ ꓟ ꓥꓳ꓿ ꓔꓲ ꓒꓳꓹ ꓔꓴˍ ꓟ ꓠꓬ 382 ꓦꓯꓼ ꓟꓶ ꓫꓵ ꓡꓰꓳ꓿ 1956 ꓘꓳꓼ 12 ꓦ ꓟ 21 ꓠꓬꓲ ꓕꓯ ꓮ-ꓟꓷ-ꓣꓲ-ꓗꓷ ꓗꓴꓷꓼ ꓙꓵꓽ ꓢꓴ ꓐꓴ ꓠꓬ ꓞꓳ ꓠꓯ ꓫꓵꓽˍ ꓐꓰ ꓞꓳ ꓒꓴ ꓫꓵꓽ ꓐꓴ ꓕꓲ ꓡꓲꓸ ꓟꓳꓻ ꓓꓳ ꓐꓹ ꓢꓲ ꓗꓷ ꓔꓯ ꓜꓶꓽ ꓠꓹ ꓟ ꓙꓵꓽ ꓪ ꓥ ꓟꓲ ꓖꓴꓽ ꓡꓰꓳ꓿ ꓖꓳ ꓕꓲ ꓙꓵꓹ ꓗꓪ ꓞꓳ ꓠꓯ ꓫꓵꓽ ꓐꓴ ꓠꓬ ꓮꓽ ꓟꓬꓹ ꓗꓹ ꓛꓲ ꓡꓰꓳ꓿ ꓧꓪꓽ ꓒꓴ ꓫꓵꓽ ꓐꓴ ꓠꓬ ꓞꓳ ꓠꓯ ꓫꓵꓽ ꓐꓴ ꓔꓯ ꓮꓽ ꓟꓬꓹ ꓠꓲꓹ ꓫꓵꓼ ꓢꓲ ꓠꓬꓲ ꓦꓲ ꓥ ꓟꓲ ꓮꓽ ꓟꓬꓹ ꓛꓳ ꓗꓷꓳ꓿ 1957 ꓘꓳꓼ ꓕꓯ ꓟ-ꓔꓲ-ꓡꓴ-ꓕ-ꓘꓲ ꓠꓬ ꓪꓴ-ꓢ ꓔꓯ ꓦ ꓡꓱ ꓢꓴ ꓜꓴꓻ ꓠꓯꓸꓼ ꓗꓪ ꓬꓲ ꓠꓬ ꓟꓸ ꓒ ꓓꓽ ꓟ ꓕꓲ ꓪꓽ ꓥ ꓟꓲ ꓛꓱꓼ ꓡꓺꓳ꓿ ꓖꓳ ꓗꓸ ꓠꓯ ꓟ-ꓔꓲ-ꓡꓴ-ꓕ-ꓘꓲ ꓠꓬ ꓮ-ꓟꓷ-ꓣꓲ-ꓗꓷ ꓗꓴꓷꓼ ꓗꓪ ꓙꓳˍ ꓟ ꓞꓳ ꓠꓯ ꓫꓵꓽ ꓐꓴ ꓐꓱ ꓶ ꓞꓳ ꓤ ꓟꓶ ꓙꓲꓽ ꓙꓳˍ ꓟ ꓗ ꓫꓵ ꓔꓯ ꓕꓴ ꓢꓴ ꓕꓳ ꓪꓽˍ ꓟꓲ ꓥꓳ꓿ ꓟ-ꓔꓲ-ꓡꓴ-ꓕ-ꓘꓲ ꓠꓬ ꓲ-ꓓꓲ-ꓬ ꓗꓴꓷꓼ ꓔꓯ ꓪꓴꓸ ꓓꓵ ꓣꓱꓽ ꓢꓴ ꓟ-ꓦ-ꓔ-ꓟ-ꓖ-ꓓꓲ ꓡꓰ ꓐꓰ ꓬꓲ ꓠꓬ ꓢꓲ ꓡꓲ ꓟ ꓔꓯ ꓮꓽ ꓟꓬꓹ ꓠꓲꓹ ꓠꓴ ꓢꓴ ꓕꓳ ꓪꓽˍ ꓟꓲ ꓥꓳ꓿ ꓟ-ꓔꓲ-ꓡꓴ-ꓕ-ꓘꓲ ꓠꓬ 1957 ꓘꓳꓼ ꓐꓰ 1967 ꓘꓳꓼ 11 ꓘꓳꓼ ꓟꓽ ꓬꓲ ꓘꓴꓽ ꓗꓪ ꓬꓲ ꓠꓬ ꓮ-ꓟꓷ-ꓣꓲ-ꓗꓷ ꓗꓴꓷꓼ ꓕꓲ ꓟꓴ ꓡꓰ ꓕꓲ ꓟꓴ ꓚ ꓖꓴ ꓫꓱꓽ ꓢꓲ ꓠꓬꓲ ꓞꓳ ꓠꓯ ꓫꓵꓽ ꓐꓴ ꓔꓯ ꓮ ꓡꓲ ꓐꓰ ꓞꓳ ꓤ ꓟꓶ ꓙꓲꓽ ꓙꓳˍ ꓟ ꓔꓯ ꓟꓶ ꓪ ꓓꓻˍ ꓥ ꓐꓰ ꓮꓽ ꓟꓬꓹ ꓢꓷꓸ ꓠꓲꓹ ꓚꓳ ꓣꓲ ꓖꓴ ꓢꓲ ꓢꓷꓸ ꓙ ꓟꓳ ꓙ ꓬꓲ ꓗꓳ꓿ ꓖꓳ ꓟ ꓡꓰ ꓟꓽ ꓞꓲ ꓬꓲ ꓠꓬ ꓢꓷꓸ ꓙ ꓟꓳ ꓙ ꓓꓴ ꓕꓳ ꓶ ꓑꓶ ꓮꓽ ꓟꓬꓹ ꓔꓯ ꓥ ꓟꓲ ꓐꓳ ꓗꓷꓳ꓿ ꓖꓳ ꓗꓸ ꓠꓯ ꓟ-ꓔꓲ-ꓡꓴ-ꓕ-ꓘꓲ ꓔꓯ ꓠꓬ ꓮ-ꓟꓷ-ꓣꓲ-ꓗꓷ ꓗꓴꓷꓼ ꓓꓰꓽ ꓟꓽ ꓞꓲ ꓕꓲ ꓟꓲ ꓠꓯ ꓡꓱꓸꓼ ꓮꓽ ꓟꓬꓹ ꓞꓳ ꓒꓴˍ ꓟ ꓟꓸ ꓒ ꓓꓽ ꓕꓲ ꓪꓽ ꓥ ꓟꓲ ꓛꓱꓼ ꓡꓺꓳ꓿ ꓟ-ꓔꓲ-ꓡꓴ-ꓕ-ꓘꓲ ꓠꓬ ꓮ-ꓟꓷ-ꓣꓲ-ꓗꓷ ꓗꓴꓷꓼ ꓗꓪ ꓗꓴꓷꓼ ꓙꓵꓽ ꓢꓴ ꓪꓴꓸ ꓓꓵ ꓣꓱꓽ ꓢꓴ ꓐꓴ ꓔꓯ ꓢꓸ ꓕꓯ ꓟꓯꓸ ꓖꓴꓽ ꓪ ꓠꓹ ꓟ ꓮꓽ ꓟꓬꓹ ꓢꓯꓼ ꓕꓴ ꓢꓴ ꓕꓳ ꓪꓽˍ ꓟꓲ ꓥꓳ꓿ ꓟ-ꓔꓲ-ꓡꓴ-ꓕ-ꓘꓲ ꓬꓲ ꓠꓬ ꓪꓽ-ꓫꓲ-ꓔ ꓓꓲ-ꓢꓲ ꓗꓪ I have a dream ꓐꓯˍ ꓟ ꓥꓪ ꓠꓯꓸꓼ ꓗꓪ ꓳ ꓟꓬ ꓙꓳˍ ꓐꓯˍ ꓟ ꓟꓸ ꓟꓲ ꓔꓯ ꓚ ꓕꓽ ꓠꓬ ꓡ ꓞꓳ ꓔꓴ ꓔꓴ ꓟꓶꓽ ꓟꓶ ꓠ ꓡꓳꓹ ꓗꓷꓳ꓿ ꓖꓳ ꓟ ꓡꓰ ꓟꓽ ꓞꓲ ꓬꓲ ꓠꓬ ꓮ-ꓟꓷ-ꓣꓲ-ꓗꓷ ꓗꓴꓷꓼ ꓗꓪ ꓔꓬ ꓟ ꓞꓳ ꓠꓯ ꓫꓵꓽ ꓐꓴ ꓔꓯ ꓡ ꓞꓳ ꓕꓲ ꓪꓽ ꓪ ꓙꓲꓽ ꓙꓳˍ ꓟ ꓔꓯ ꓮꓽ ꓟꓬꓹ ꓢꓯꓼ ꓕꓴ ꓢꓲ ꓠꓬꓲ ꓐꓱ ꓓꓴꓽ ꓗꓪ ꓥ ꓟꓲ ꓠꓬꓲꓽ ꓧꓶꓸ ꓡꓳ ꓗꓷꓳ꓿ ꓖꓳ ꓟ ꓡꓰ ꓟꓽ ꓞꓲ ꓬꓲ ꓔꓯ ꓛꓴꓽ ꓙꓳ ꓢꓴ ꓐꓴˍ ꓟꓲ ꓮꓽ ꓟꓬꓹ ꓧꓶꓸ ꓢꓰꓼ ꓥ ꓟꓲ ꓬꓲ ꓠꓬ ꓡꓲꓹ ꓙꓰ ꓪ꓿ 1964 ꓘꓳꓼ ꓕꓯ ꓟ-ꓔꓲ-ꓡꓴ-ꓕ ꓘꓰꓸ ꓔꓯ ꓟꓲ ꓓꓳꓽ ꓮꓽ ꓟꓬꓹ ꓙꓳˍ ꓟ Man of the Year ꓐꓯˍ ꓟ ꓡ ꓞꓳ ꓕꓲ ꓪꓽ ꓥ ꓟꓲ ꓒꓬꓱꓼ ꓡꓺꓳ꓿ ꓬꓲ ꓔꓯ ꓠꓬ ꓮ-ꓟꓯ-ꓣꓲ-ꓗꓷ ꓗꓴꓷꓼ ꓓꓰꓽ ꓟꓽ ꓞꓲ ꓕꓲ ꓟꓲ ꓠꓯ ꓡꓱꓸ ꓟꓲ ꓓꓳꓽ ꓮꓽ ꓟꓬꓹ ꓙꓳ ꓢꓴ ꓞꓳ ꓒꓴꓽ ꓢꓴ ꓕꓲ ꓪꓽ ꓥ ꓟꓲ ꓒꓬꓱꓼ ꓡꓺꓳ꓿ ꓟ-ꓔꓲ-ꓡꓴ-ꓕ ꓘꓰꓸ ꓠꓬ ꓟꓲ ꓠꓯ ꓢꓲ ꓡꓲ ꓓꓴ ꓔꓯ ꓟꓲꓽ ꓬꓰ ꓢꓴ ꓔꓯ ꓖꓴˍ ꓟ ꓠꓳ-ꓐꓯ ꓡꓰ ꓫꓴ ꓓꓽ ꓟ ꓪ ꓕꓯ ꓠꓬ ꓬꓲ ꓘꓳꓼ 35 ꓘꓪ ꓓꓰꓽ ꓙꓳˍ ꓢꓲ ꓥ꓿ ꓡꓰ ꓫꓴ ꓘꓳ ꓣꓴ ꓟꓶˍ ꓗꓪ ꓐꓰ ꓪˍ ꓟ ꓒꓴ ꓫꓵ ꓔꓯ ꓢꓳꓸ ꓤ ꓟꓶ ꓙꓲꓽ ꓙꓳˍ ꓟ ꓔꓯ ꓢꓯꓼ ꓕꓴ ꓢꓴ ꓜꓴ ꓗꓪ ꓙꓱꓽ ꓠꓹ ꓟ ꓬꓲ ꓠꓬ ꓓꓴꓽ ꓙꓽ ꓞꓰꓹ ꓗꓷꓳ꓿ ꓟ-ꓔꓲ-ꓡꓴ-ꓕ ꓘꓰꓸ ꓠꓬ ꓮ-ꓟꓯ-ꓣꓲ-ꓗꓷ ꓗꓴꓷꓼ ꓗꓪ ꓞꓳ ꓠꓯꓹ ꓫꓵꓽˍ ꓐꓰ ꓧꓪꓽ ꓒꓴ ꓫꓵꓽ ꓐꓰ ꓕꓲ ꓡꓲꓸ ꓙꓵꓽ ꓪ ꓪ ꓠꓹ ꓟ ꓮꓽ ꓟꓬꓹ ꓢꓯꓼ ꓕꓴ ꓢꓴˍ ꓟꓲ ꓕꓲ ꓪꓽˍ ꓟꓲ ꓥꓳ꓿ ꓢꓲ ꓡꓲ ꓐꓰ ꓔꓬ ꓟ ꓔꓯ ꓮꓽ ꓟꓬꓹ ꓠꓲꓹ ꓠꓴ ꓢꓴˍ ꓟꓲ ꓕꓲ ꓪꓽˍ ꓟꓲ ꓥꓳ꓿ ꓬꓲ ꓟꓳꓻˍ ꓟ ꓠꓬ ꓖꓳ ꓕꓲ ꓙꓵꓹ ꓗꓪ ꓮ-ꓟꓯ-ꓣꓲ-ꓗꓷ ꓗꓴꓷꓼ ꓗꓪ ꓠꓬ ꓗꓴꓷꓼ ꓙꓵꓽ ꓢꓴ ꓐꓴˍ ꓟꓲ ꓧꓪꓽ ꓠꓯ ꓫꓵꓽ ꓐꓴ ꓔꓯ ꓮꓽ ꓟꓬꓹ ꓫꓸ ꓟꓴ ꓫꓸ ꓚꓵ ꓬꓰˍ ꓟ ꓕꓲ ꓙꓵꓹˍ ꓟꓲ ꓥꓳ꓿ ꓖꓳ ꓟ ꓡꓰ ꓟꓽ ꓞꓲ ꓒꓳꓹ ꓔꓴˍ ꓢꓴ ꓐꓴ ꓔꓯ ꓥ ꓟꓲ ꓓꓶꓽ ꓠꓲ ꓫꓸ ꓟꓴ ꓫꓸ ꓚꓵ ꓬꓰˍ ꓟ ꓕꓲ ꓙꓵꓹˍ ꓟꓲ ꓥꓳ꓿ ꓮ-ꓟꓯ-ꓣꓲ-ꓗꓷ ꓗꓴꓷꓼ ꓗꓪ ꓔꓬ ꓟ ꓞꓳ ꓠꓯ ꓫꓵꓽ ꓐꓴ ꓔꓯ ꓮꓽ ꓟꓬꓹ ꓢꓷꓸ ꓠꓲꓹ ꓚꓳ ꓣꓴ ꓖꓴ ꓢꓴ ꓕꓲ ꓪꓽˍ ꓟꓲ ꓥꓳ꓿ ꓬꓲ ꓠꓬ 1968 ꓘꓳꓼ 4 ꓦ ꓟ 4 ꓠꓬꓲ ꓕꓯ ꓟꓲꓽ ꓬꓰ ꓢꓴ ꓐꓴ ꓔꓯ ꓒꓳꓹ ꓔꓴ ꓠꓹ ꓟ ꓐꓱ ꓶ ꓬꓲꓻ ꓙ ꓔ ꓙ ꓔꓬ ꓕꓯ ꓟꓽ ꓙꓲ ꓢꓴ ꓠꓬ ꓢꓰꓼ ꓗꓷꓳ꓿ ꓗꓳ ꓗꓸ ꓠꓯꓸ ꓬꓲ ꓠꓬ ꓟꓲ ꓠꓯ ꓗꓪ ꓐꓰ ꓧꓪꓽ ꓗꓳ ꓓꓱꓽ ꓡꓳꓹ ꓬꓳ꓿ ꓟ-ꓔꓲ-ꓡꓴ-ꓕ ꓘꓰꓸ ꓠꓬ ꓡ ꓞꓳ ꓔꓯ ꓮꓽ ꓟꓬꓹ ꓠꓲꓹ ꓠꓴ ꓢꓴˍ ꓟꓲ ꓕꓲ ꓪꓽˍ ꓟꓲ ꓥꓳ꓿ ꓬꓲ ꓠꓬ ꓢꓲ ꓡꓲ ꓟ ꓔꓯ ꓮꓽ ꓟꓬꓹ ꓠꓲꓹ ꓠꓴ ꓢꓴ ꓕꓲ ꓪꓽˍ ꓟꓲ ꓥꓳ꓿ ꓖꓳ ꓟ ꓡꓰ ꓟꓽ ꓞꓲ ꓬꓲ ꓠꓬ ꓧꓪꓽ ꓠꓯ ꓫꓵꓽˍ ꓐꓰ ꓧꓪꓽ ꓒꓴ ꓫꓵꓽ ꓔꓯ ꓕꓲ ꓡꓲꓹˍ ꓐꓰ ꓙꓵꓽ ꓪ ꓖꓴ ꓠꓹ ꓟ ꓮꓽ ꓟꓬꓹ ꓢꓯꓼ ꓕꓴ ꓢꓴ ꓕꓲ ꓪꓽˍ ꓟꓲ ꓥꓳ꓿ ꓕꓲ ꓟꓲ ꓠꓯ ꓡꓱꓸ ꓟꓬꓹ ꓟꓲ ꓓꓳꓽ ꓖꓴˍ ꓟ ꓡ ꓞꓳ ꓕꓲ ꓪꓽˍ ꓟꓲ ꓥꓳ꓿ ꓣꓳꓽ ꓥ ꓟꓲ ꓟ-ꓔꓲ-ꓡꓴ-ꓕ ꓘꓰꓸ ꓔꓯ ꓔꓯꓺ ꓢꓲ ꓠꓬꓲ ꓢꓯꓸ ꓔꓬ ꓓꓴ ꓬꓲꓼ ꓡꓯ꓿ ꓠ ꓠꓹ ꓘꓳ ꓣꓴ ꓖꓶ ꓡ ꓢꓴ ꓮꓽ ꓙꓵ ꓢꓴ ꓔꓯ ꓘꓶꓽ ꓫꓸ ꓟꓳ ꓪ꓿